ꓦꓯ ꓡꓳ꓾ ꓠꓲꓹ ꓠꓴ ꓟ ꓬꓲ ꓜꓲ ꓠꓽ ꓪ ꓙꓲ ꓢꓲ ꓔꓯ ꓕꓲ ꓧꓪ ꓡꓲ ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓠꓬꓲ ꓠꓬꓲ ꓠꓽ ꓠꓲ ꓮꓸ ꓓꓲꓽ ꓗ ꓛꓬ ꓟ ꓬꓲ ꓠꓬꓲ ꓕꓲ ꓠꓬꓲ ꓥ ꓪ꓿ ꓠꓬꓲ ꓠꓬꓲ ꓠꓽ ꓠꓲ 2021 ꓘꓳꓼ 12 ꓦ ꓟ 4 ꓠꓬꓲ ꓕꓲ ꓠꓬꓲ ꓥ ꓢꓲ ꓠꓬꓲ ꓲ-ꓓꓲ-ꓬ ꓗꓪ ꓟ ꓟꓲ ꓪ ꓪꓽ ꓘꓴ ꓦꓲ ꓥ ꓟꓲ ꓕꓲ ꓕꓲ ꓠꓬꓲ ꓟ ꓗꓪ ꓕꓱ ꓡꓱ ꓪꓴ-ꓢ ꓔꓯ ꓔꓲ ꓖꓶ ꓡꓯꓼ ꓙꓱˍ ꓟ ꓪꓽ ꓘꓴ ꓙꓵꓹ ꓕꓲ ꓙꓵ ꓕꓱ ꓡꓱ ꓬꓰ ꓟꓶˍ ꓟ ꓥ ꓡꓳ꓿ ꓖꓳ ꓠꓬꓲ ꓦꓲ ꓕꓲ ꓕꓲ ꓦꓲ ꓟ ꓫꓬꓹ ꓗꓷ ꓟ ꓮ ꓡꓲ ꓟꓶ ꓛꓲ ꓪꓽ ꓐꓶꓽ ꓬꓰˍ ꓟ ꓐꓰ ꓒꓴ ꓔꓳꓹ ꓙ ꓢꓴ ꓮ ꓠꓬꓲ ꓛꓲ ꓙꓳˍ ꓟ ꓥ ꓠꓬꓲ ꓕꓱ ꓟ ꓔꓯ ꓡꓳꓸ ꓟꓳꓻ ꓢꓴ ꓮ ꓡꓲ ꓓꓵꓽ ꓙꓽˍ ꓟ ꓥ ꓠꓯ ꓮ ꓡꓲ ꓛꓲ ꓠꓲꓹ ꓘꓪ ꓫꓵˍ ꓟ ꓕꓱ ꓕꓲ ꓟꓽ ꓟ ꓐꓯ ꓟꓸ ꓖꓶ ꓩꓴ ꓡ ꓥꓳ꓿ ꓠꓬꓲ ꓠꓬꓲ ꓠꓲ ꓕꓲ ꓗꓪ ꓟꓸ ꓒ ꓥ ꓟꓲ ꓕꓲ ꓗꓪ ꓔꓬ ꓥꓳ꓿ ꓖꓳ ꓡꓱ ꓠꓬꓲ ꓟꓸ ꓒ ꓔꓯ ꓠ ꓠꓬꓲ ꓢꓲ ꓠꓲ ꓠꓴ ꓪꓽ ꓔꓯ ꓐꓯ ꓟꓸ ꓖꓶ ꓩꓴ ꓡ ꓥꓳ꓿ ꓖꓳ ꓡꓱ ꓠꓬꓲ ꓬꓲ ꓪꓴꓸ ꓕꓲ ꓘꓪ ꓬꓲ ꓗꓹ ꓘꓶꓽ ꓓꓵꓽ ꓬꓰ ꓕ ꓟꓽ ꓗꓪ ꓙꓳ ꓒꓴ ꓟꓸ ꓖꓶ ꓩꓴ ꓡ ꓥꓳ꓿ ꓟꓲ ꓓꓳꓽ ꓙꓳ ꓢꓴ ꓪ ꓔꓲ ꓮꓽ ꓟ ꓥ ꓡ꓿ ꓟꓲ ꓓꓳꓽ ꓙꓳ ꓪ ꓔꓲ ꓠꓬ ꓮꓽ ꓟ ꓥ ꓡ꓿ ꓙꓲ ꓕꓲ ꓟ ꓟ ꓗꓪ ꓞꓳ ꓤ ꓠꓬꓲ ꓮꓽ ꓙꓵ ꓢꓲ ꓔꓯ ꓟ ꓗꓪ ꓘꓶꓻ ꓬꓰ ꓥꓳ꓿ ꓕꓲ ꓠꓬꓲ ꓗꓸ ꓠꓯꓸ ꓕꓲ ꓠꓬꓲ ꓘꓴ ꓜꓲ ꓞꓳ ꓥ ꓟꓲ ꓕꓱ ꓡꓱ ꓮꓽ ꓟꓬꓹ ꓙꓳ ꓕꓱ ꓡꓱ ꓟꓬꓽ ꓡ ꓟ ꓑꓶꓸ ꓓꓴ ꓠꓬꓲ ꓟꓽ ꓓꓰ ꓘꓶꓻ ꓡꓰ ꓕꓯ ꓮ ꓠꓲꓹ 2019 ꓘꓳꓼ ꓓꓲ-ꓢꓯ-ꓐꓷ ꓗꓪ ꓠꓽ ꓠꓲ ꓪꓽ ꓘꓴ ꓦꓲ ꓕꓱ ꓟ ꓫꓬꓹ ꓪꓴꓸ ꓔꓴ ꓕꓱ ꓟ ꓥ ꓪ꓿ ꓦ ꓡꓳ ꓟꓸ ꓒ ꓧꓪ ꓧꓪ꓿ ꓧꓪ ꓧꓪ꓿ ꓮ ꓬ ꓟꓸ ꓒ ꓔꓯ ꓬꓲ ꓙꓲ ꓖꓶ ꓡ ꓠꓬ ꓘꓶꓻ ꓫꓸ ꓟꓳ꓿ ꓥ ꓪ ꓪꓴ-ꓢ ꓣꓱꓽ ꓛꓰ ꓓꓽ ꓟ ꓔꓯ ꓘꓶꓻ ꓫꓸ ꓟꓳ꓿ ꓥ ꓪ ꓟꓸ ꓒ ꓟꓲ ꓟꓲ ꓠ ꓠꓬꓲ ꓠꓲꓹ ꓫꓵ ꓓꓴ ꓟ ꓠꓲ ꓪꓽ ꓘꓴ ꓦꓲ ꓕꓲ ꓟ ꓫꓬꓹ ꓪꓴꓸ ꓔꓴ ꓓꓴ ꓟ ꓮ ꓡꓲ ꓕꓲ ꓙꓲ ꓟ ꓗꓳ ꓙꓳ ꓫꓬꓹ ꓪꓴꓸ ꓔꓴ ꓓꓴ ꓟ ꓥ ꓠꓬꓲ ꓮ ꓡꓲ ꓟꓶ ꓛꓲ ꓪꓽ ꓐꓶꓽ ꓬꓰ ꓓꓴ ꓟ ꓔꓯ ꓟꓳꓻ ꓔꓯ ꓟꓯꓼ ꓟꓸ ꓖꓶ ꓡꓯ꓿ ꓪꓽ ꓘꓴ ꓦꓲ ꓕꓲ ꓟ ꓠꓽ ꓠꓲ 2019 ꓘꓳꓼ ꓓꓲ-ꓢꓯ-ꓐ ꓗꓪ ꓚꓴ ꓠꓲ ꓫꓬꓹ ꓪꓴꓸ ꓔꓴ ꓪꓴꓸ ꓡꓰ ꓥ ꓪ꓿ 12 ꓦ ꓗꓪ ꓚꓴ꓿ 12 ꓦ ꓟ ꓮ ꓕꓽ ꓠꓽ ꓠꓲ 2020 ꓘꓳꓼ ꓟ ꓘꓳꓼ ꓗꓪ ꓠꓽ ꓠꓲ 3 ꓦ ꓗꓪ ꓚꓴ ꓠꓽ ꓠꓲ ꓡꓳꓸ-ꓓꓳ ꓪꓴꓸ ꓡꓰ ꓗꓷ ꓡꓰ ꓪ꓾ ꓘꓳ-ꓪꓲ-19 ꓑꓶꓸ ꓓꓴ꓿ ꓮ ꓕꓽ ꓠꓽ ꓠꓲ ꓪꓽ ꓘꓴ ꓦꓲ ꓟ ꓖꓶ ꓠꓲ ꓮꓽ ꓔꓲꓸ ꓓꓽ ꓪꓴꓸ ꓡꓰ ꓫꓬꓹ ꓟ ꓗꓪ ꓠꓽ ꓡꓰꓳ ꓫꓵ꓿ ꓝꓮꓲ ꓕꓲ ꓧꓪꓸ ꓔꓲ ꓠꓽ ꓓꓴ ꓢꓲꓽ ꓫꓬ ꓕꓽ ꓠꓽ ꓠꓲ ꓪꓴꓸ ꓡꓰ ꓫꓬꓹ ꓪꓴꓸ ꓔꓴ ꓢꓲ ꓠꓲ ꓞꓲ ꓠꓲ ꓓꓲ-ꓢꓯ-ꓐ 4 ꓠꓬꓲ ꓟ ꓗꓪ ꓠꓽ ꓠꓲ 12 ꓦ 4 ꓠꓬꓲ ꓗꓪ ꓠꓽ ꓠꓲ ꓫꓬꓹ ꓓꓳ ꓡꓰ ꓢꓲ ꓠꓲ ꓪꓴ-ꓢ ꓔꓯ ꓔꓲ ꓖꓶ ꓡꓯꓼ ꓙꓱ ꓟ ꓪꓽ ꓘꓴ ꓜꓲ ꓓꓴ ꓥ ꓟꓲ ꓬꓲ ꓪꓽ ꓡꓰ ꓪ꓿ 2 ꓘꓳꓼ ꓬꓲ ꓐꓶ ꓡꓰ ꓪ ꓐꓯ ꓓꓳ ꓟ꓿ ꓕꓲ ꓘꓪ ꓕꓲ ꓚꓳ ꓡꓳ ꓗꓪ ꓟ ꓫꓵꓸ ꓓꓰ ꓕꓲ ꓚꓳ ꓡꓳ ꓗꓪ ꓟ ꓟꓸ ꓒ ꓪꓴ ꓥ ꓟꓲ ꓕꓲ ꓘꓪ ꓪꓽ ꓘꓴ ꓜꓲ ꓓꓴ ꓙꓲ ꓟ ꓗꓪ ꓡꓳ ꓐꓯˍ ꓡꓰ꓿ ꓥ ꓪ ꓫꓵꓸ ꓓꓰ ꓕꓲ ꓚꓳ ꓡꓳ ꓗꓪ ꓟ ꓟꓸ ꓢꓴ ꓐꓴ ꓮꓽ ꓚꓵ ꓥ ꓟꓲ ꓕꓲ ꓡꓰ ꓜꓲ ꓛꓲ ꓡ ꓪ꓿ ꓖꓳ ꓟ ꓕꓯꓽ ꓢꓲ ꓗꓪ ꓠꓽ ꓠꓲ ꓗꓪ ꓮꓽ ꓡꓳ ꓗꓪ ꓚꓳ ꓥ ꓟꓲ ꓟꓸ ꓒ ꓖꓶ ꓕꓲ ꓣꓳ ꓛꓲ ꓡ ꓪ꓿ ꓝꓮꓲ ꓔ ꓞ ꓟꓸ ꓒ ꓐꓴ ꓗꓪ ꓚꓳ ꓥ ꓟꓲ ꓖꓶ ꓠꓲ ꓕꓲ ꓗꓪ ꓪꓴꓸ ꓡꓰ ꓣꓳ ꓐꓰ ꓕꓲ ꓪꓺꓼ ꓔ ꓪ ꓡꓰ ꓪ꓿ ꓮ ꓐꓯ ꓘꓶꓸ ꓗꓹ ꓛꓲ ꓓꓴ ꓙꓳ ꓪ꓿ ꓟꓸ ꓒ ꓟꓶ ꓕꓲ ꓘꓶꓽ ꓠꓬꓲ ꓠꓲꓹ ꓫꓵ ꓓꓴ ꓟ ꓠꓲ ꓪꓽ ꓘꓴ ꓦꓲ ꓕꓲ ꓟ ꓫꓬꓹ ꓟ ꓗꓪ ꓔꓳꓹ ꓙ ꓬꓰ ꓙ ꓢꓴ ꓥꓳ ꓠꓯ ꓕꓲ ꓟꓵ ꓕꓲ ꓟꓵ ꓗꓪ ꓙꓳ ꓙꓳ ꓡ꓿ ꓪꓽ ꓘꓴ ꓦꓲ ꓕꓲ ꓟ ꓫꓬꓹ ꓒꓬꓱꓼ ꓡ ꓠꓹ ꓟ ꓐꓱ ꓠꓽ ꓠꓲ ꓬꓲꓼ ꓤ ꓠꓬꓲ ꓤ ꓐꓴ ꓮꓽ ꓟꓬꓹ ꓖ ꓗꓪ ꓚꓳ ꓠꓲ ꓠꓲꓹ ꓡꓱ ꓡ ꓢꓴ ꓕꓲ ꓡꓰ ꓙꓳ ꓥ꓿ ꓮ ꓟ ꓣꓳ ꓡꓰ ꓢꓴ ꓫꓵꓽ ꓐꓴ US ꓗꓪ ꓔꓬ ꓟ꓾ ꓮꓴ-ꓢꓴ-ꓔꓬ-ꓡꓲ ꓗꓪ ꓔꓬ ꓟ꓾ ꓝꓮꓲ ꓡꓳ ꓟꓲꓽ ꓟꓵ ꓮ ꓕꓽ ꓠꓽ ꓠꓲ ꓕꓯ ꓟꓵꓽ ꓗꓪ ꓔꓬ ꓢꓴ꓾ ꓮ ꓕꓽ ꓠꓽ ꓠꓲ ꓕꓲ ꓐꓱ ꓠꓽ ꓠꓲ ꓧꓶꓽ ꓟꓵꓽ ꓗꓪ ꓔꓬ ꓢꓴ ꓗꓪ ꓚꓳ ꓥ ꓟꓲ ꓕꓲ ꓡꓰ ꓬꓲꓻ ꓙ ꓔꓳꓹ ꓙ ꓡ ꓢꓲ ꓠꓲ ꓕꓲ ꓡꓰ ꓫꓬꓹ ꓒꓬꓱꓼ ꓡ ꓓꓴ ꓟ ꓥ ꓪ꓿ ꓖꓳ ꓟ ꓕꓯꓽ ꓢꓲ ꓗꓪ ꓠꓽ ꓠꓲ ꓪꓽ ꓘꓴ ꓦꓲ ꓕꓲ ꓟ ꓫꓬꓹ ꓒꓬꓱꓼ ꓡ ꓠꓹ ꓟ ꓐꓱ ꓶ ꓓꓰ ꓪꓽ ꓘꓴ ꓙ ꓢꓴ ꓬꓲꓼ ꓤ ꓠꓬꓲ ꓤ ꓐꓴ ꓮꓽ ꓚꓵ ꓢꓴ ꓕꓲ ꓣꓳ ꓕꓲ ꓣꓳ ꓮꓽ ꓚꓵ ꓢꓴ ꓕꓲ ꓡꓰ ꓢꓯꓼ ꓕꓵꓼ ꓡ ꓠꓬꓲ ꓪꓴ-ꓢ ꓟꓲ ꓓꓳꓽ ꓓꓽ ꓟ ꓥ ꓪ꓿ ꓮ ꓐꓯ ꓘꓶꓸ ꓗꓹ ꓛꓲ ꓓꓴ ꓙꓳ ꓪ ꓘꓶꓸ ꓫꓸ ꓟꓳ꓿ ꓮ ꓕꓽ ꓬꓲ ꓟꓶ ꓕꓲ ꓟ ꓠꓽ ꓠꓬꓲ ꓠꓲꓹ ꓫꓵ ꓓꓴ ꓟꓸ ꓐ ꓠꓬꓲ ꓠꓬꓲ ꓕꓲ ꓘꓪ ꓪꓽ ꓘꓴ ꓜꓲ ꓓꓴ ꓙꓲ ꓬꓲ ꓪ ꓬꓰ ꓟ ꓗꓪ ꓡ ꓞꓳ ꓐꓴ ꓡꓳꓸ ꓟꓳ ꓓꓴ ꓟ ꓥ ꓠꓬꓲ ꓣꓳ ꓔꓯ ꓔꓳꓹ ꓜꓳꓽ ꓓꓴ ꓟ ꓮ ꓡꓲ ꓫꓵ ꓮ ꓡꓲ ꓥ ꓣꓳ ꓠꓯꓸ ꓗꓪ ꓠꓲꓹ ꓟ ꓟ ꓮ ꓡꓲ ꓫꓵ ꓢ ꓥ ꓠꓬꓲ ꓪꓽ ꓡꓲ ꓗꓪ ꓙꓳ ꓡꓰ ꓮ ꓡꓲ ꓡꓳꓸ ꓟꓳ ꓐꓯ ꓥꓳ ꓠꓯ ꓮ ꓡꓲ ꓓꓵꓽ ꓙꓽ ꓐꓯ ꓐꓬ ꓐꓯ ꓥꓳ ꓠꓬꓲ ꓗꓹ ꓛꓲ ꓐꓯ ꓐꓯ ꓓꓴ ꓟ ꓔꓯ ꓥꓪ ꓔꓯ ꓟꓳ ꓔꓯ ꓟꓸ ꓖꓶ ꓡꓯ꓿ ꓜꓲ ꓛꓲ ꓡ ꓢꓴ ꓐꓴ ꓠꓽ ꓠꓬ ꓘꓶꓸ ꓕꓱ ꓡꓰ ꓪꓽ ꓘꓴ ꓦꓲ ꓫꓵ ꓔꓯ ꓡꓳꓸ ꓟꓳ ꓕꓽ ꓠꓬ ꓘꓶꓸ ꓠꓲꓹ ꓟ ꓢ ꓓꓴ ꓪꓴꓸ ꓡꓰ ꓙꓳ ꓡꓰ ꓪ꓿ ꓮ ꓕꓽ ꓪꓴ-ꓢ ꓐꓯ ꓘꓶ ꓥ ꓟꓲ ꓠ ꓠꓹ ꓪ ꓡꓰ ꓢꓲ ꓠꓲ ꓬꓲ ꓟꓶ ꓗꓪ ꓠꓽ ꓠꓲ ꓪꓽ ꓘꓴ ꓓꓵ ꓜꓽ ꓓꓴ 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 ꓥ ꓟꓲ ꓒ ꓐꓳ ꓕꓱ ꓡꓰ ꓜꓽ ꓪ ꓡꓰ ꓟ ꓑꓶꓸ ꓓꓴ ꓘꓶꓸ ꓠꓲꓹ ꓘꓪ ꓫꓵ ꓓꓴ ꓪꓴꓸ ꓡꓰ ꓙꓳ ꓡꓰ ꓪ꓿ ꓘꓶꓸ ꓫꓸ ꓟ ꓘꓶꓸ ꓗꓹ ꓛꓲ ꓓꓴ ꓙꓳ ꓪ ꓐꓯ ꓕꓲ ꓘꓶꓽ ꓤ ꓠꓬꓲ ꓠꓲꓹ ꓫꓵ ꓓꓴ ꓠꓲ ꓮ ꓟꓶ ꓕꓲ ꓘꓶꓽ ꓝꓸ ꓢꓲ ꓠꓲ ꓕꓲ ꓟ ꓔꓯ ꓥ ꓟꓲ ꓠꓲꓹ ꓒꓵꓽ ꓠꓲꓹ ꓡꓱ ꓡꓱ ꓬꓲ ꓢꓲ ꓠꓲ ꓕꓱ ꓡꓰ ꓜꓽ ꓓꓴ ꓕꓲ ꓜꓽ ꓬꓰ ꓟ ꓑꓶꓸ ꓓꓴ ꓕꓲ ꓘꓴ ꓟ ꓗꓪ ꓡꓰ ꓜꓲꓼ ꓓꓴ ꓕꓱ ꓡꓰ ꓕꓲ ꓠꓬꓲ ꓜꓲꓼ ꓡꓰ ꓖꓳ ꓠꓬꓲ ꓜꓲꓼ ꓡꓰ ꓫꓱꓽ ꓙꓳ ꓥ ꓠꓬꓲ ꓜꓽ ꓓꓴ ꓔꓯ ꓟꓳꓸ ꓮ ꓔꓯ ꓕꓲ ꓠꓶ ꓟꓸ ꓖꓶ ꓩꓴ ꓡꓯ꓿ ꓜꓽ ꓪꓴꓻ ꓡꓳ ꓪꓴꓻ ꓠꓬꓲꓸ ꓟꓲ ꓕꓲ ꓕꓲ ꓠꓬꓲ ꓐꓱ ꓶ ꓠꓽ ꓠꓲ ꓮꓽ ꓟꓬꓹ ꓕꓱ ꓡꓰ ꓠꓲꓹ ꓡꓳ ꓡꓳ ꓫꓵꓽ ꓪꓴꓸ ꓡꓰ ꓙꓳ ꓥ꓿ ꓕꓲ ꓣꓳ ꓣꓳ ꓡꓰ ꓮꓸ ꓠꓬꓲ ꓕꓲ ꓘꓹ ꓗꓪ ꓛꓲ ꓔꓳꓹ ꓙ ꓡ ꓢꓴ꓿ ꓮ ꓕꓽ ꓠꓽ ꓠꓲ ꓜꓽ ꓓꓴ ꓐꓱ ꓶ ꓮꓸ ꓙꓰ ꓔꓳꓹ ꓙ ꓡ ꓢꓴ ꓬꓰ ꓙ ꓡ ꓢꓴ ꓮꓽ ꓟꓬꓹ ꓩꓴ ꓕꓱ ꓡꓰ ꓙꓳ ꓥ꓿ ꓡꓰ ꓠꓲ ꓮꓽ ꓗꓶꓸ ꓕꓱ ꓡꓰ ꓜꓽ ꓜꓰꓻ ꓓꓳ ꓜꓰꓻ ꓡꓰ ꓗꓪ ꓛꓲ ꓕꓱ ꓡꓰ ꓶꓼ ꓤ ꓫꓱꓹ ꓤ ꓪꓴ-ꓢ ꓗꓪ ꓐꓰ ꓘꓳ ꓣꓴ ꓟꓶ ꓠꓬꓲ ꓬꓲꓼ ꓤ ꓠꓬꓲ ꓤ ꓐꓴ ꓔ ꓙ ꓢꓴ ꓔꓯ ꓖꓶ ꓮꓽ ꓗꓶꓸ ꓕꓱ ꓡꓰ ꓫꓬꓹ ꓟꓳ ꓐꓯ ꓥꓳ꓿ ꓮ ꓟ ꓐꓽ ꓟꓶ ꓕꓲ ꓘꓶꓽ ꓠꓽ ꓠꓬꓲ ꓠꓲꓹ ꓫꓵ ꓓꓴ ꓠꓲ ꓠꓬꓲ ꓠꓬꓲ ꓕꓲ ꓘꓪ ꓜꓲꓼ ꓡ ꓓꓴ ꓟ ꓜꓽ ꓠꓬꓲ ꓞꓳ ꓟꓳ ꓐꓯ ꓕꓽ ꓖꓼ ꓡꓰ ꓖꓼ ꓙ ꓠꓬꓲ ꓪꓴꓸ ꓛꓲ ꓜꓲꓼ ꓡ ꓓꓴ ꓟ ꓠꓴ ꓚ ꓪ꓿ ꓮ ꓠꓯ ꓕꓲ ꓗꓪ ꓞꓳ ꓡꓯꓸ ꓐꓴ ꓠꓲ ꓮ ꓡꓲ ꓵ ꓠꓬꓲ ꓕꓽ ꓠꓽ ꓠꓲ ꓞꓳ ꓟꓳꓽ ꓟ ꓓꓰ ꓜꓽ ꓠꓱ ꓔꓯ ꓟ ꓢꓳ ꓫꓵꓽ ꓞꓳ ꓟꓳꓽ ꓟ ꓓꓰ 360 ꓗ ꓑꓳ ꓣꓳ ꓡꓰ ꓢꓪꓽ ꓜꓯꓼ ꓐꓷ ꓥ꓿ ꓮ ꓕꓽ ꓜꓽ ꓠꓱ ꓔꓯ ꓢꓳ ꓕꓽ ꓠꓲ ꓮ ꓡ 400 ꓛꓲ ꓔꓲ ꓠꓲ ꓚꓱꓹ ꓡꓰ ꓟꓽ ꓢꓷ ꓐꓯ ꓠꓴ ꓪꓴꓸ ꓡꓰ ꓓꓴꓽ ꓙꓽ ꓟ꓿ ꓮ ꓐꓯ ꓘꓶꓸ ꓗꓹ ꓛꓲ ꓓꓴ ꓙꓳ ꓪ ꓪꓴꓸ ꓠꓲ ꓟꓸ ꓒ ꓠꓴ ꓔꓯ ꓥ ꓟꓲ ꓙꓲ ꓖꓶ ꓡ ꓠꓬ ꓘꓶꓸ ꓫꓸ ꓟꓳ꓿ ꓫꓸ ꓟꓳ꓿ ꓮ ꓧꓪ꓿